ꓮꓽ ꓙꓵ ꓢꓴ ꓕꓲ ꓧꓪꓸ ꓧꓪꓸ ꓠꓬꓲꓸ ꓠꓬꓲ ꓠꓽ ꓕꓲ ꓠꓬꓲ ꓗꓪ ꓪꓴꓸ ꓠꓸ ꓟ ꓢꓲꓽ ꓫꓬ ꓕꓳ ꓶ ꓠꓬ ꓡꓴꓽ ꓘꓹ ꓕꓳ ꓶ 21 ꓕꓱ 1 ꓝꓲꓸ ꓗꓪ ꓐꓰ 4 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓟꓶꓽ ꓛꓵꓽ ꓟ ꓕꓲ ꓣꓳ ꓔꓯ ꓥꓳꓽ ꓥ ꓡꓳ꓿ ꓬꓰ-ꓢꓴ ꓡꓳꓸ ꓠꓬꓲˍ ꓠꓬ ꓒꓴ ꓗꓷ ꓖꓴ ꓗꓪ ꓔꓲ ꓖꓶ ꓓꓴ ꓔꓲ ꓔꓬ ꓟ ꓞꓳ ꓐꓳ ꓐꓴ ꓔꓯ ꓡꓳꓸ ꓟꓳˍ ꓡꓳ꓿ ꓫꓸ ꓟ ꓟꓶꓽ ꓛꓵꓽ ꓟ ꓕꓲ ꓣꓳˍ ꓟꓲ ꓙꓵꓽ ꓑꓬꓸ ꓠꓬꓲꓽ ꓑꓬꓸ ꓔꓲ ꓖꓶˍ ꓟ ꓬꓲ ꓟꓳˍ ꓡꓳ꓿ ꓖꓳ ꓡꓱ ꓠꓬꓲ ꓬꓲ ꓡꓰ ꓥꓪ ꓠꓴ ꓪꓽ ꓔꓯ ꓔꓱꓹ ꓔꓱꓹ ꓐꓯ ꓖꓶˍ ꓠꓬꓲ ꓫꓸ ꓟ ꓟꓶꓽ ꓛꓵꓽ ꓟ ꓕꓱ ꓟ ꓠꓽ ꓮꓽ ꓙꓵ ꓢꓴ ꓟꓬ ꓟꓽ ꓞꓲ ꓔꓲˍ ꓡꓳ꓿ ꓮ ꓡꓲꓳ ꓐꓯ ꓠꓬ ꓠꓱꓸ ꓐꓯꓼ ꓢꓴ ꓠꓽ ꓣꓱꓽ ꓖꓴ ꓟꓽ ꓓ ꓠ ꓛꓲ ꓙꓳˍ ꓟ ꓗꓪ ꓐꓰ ꓮꓸ ꓔꓲꓸ ꓤ ꓡꓰ ꓔꓲˍ ꓡꓳ꓿ ꓟꓶꓽ ꓛꓵꓽ ꓟ ꓕꓱ ꓟ ꓠꓽ ꓞꓳ ꓫꓸ ꓥ ꓟꓲ ꓚꓲ ꓛꓬ ꓗꓳꓸ ꓓꓵ ꓦꓵꓻ ꓓꓴ ꓮꓽ ꓙꓵ ꓡꓱꓸꓼ ꓔꓲ ꓗꓷꓳ ꓐꓯˍ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓣꓳ ꓙꓲ-ꓢꓴ ꓢꓲ ꓤ ꓐꓴ ꓔꓯ ꓟꓸ ꓖꓶ ꓔꓬ ꓟ ꓠꓬ ꓣꓳ ꓠꓲꓹ ꓟ ꓔꓯ ꓡꓳꓸ ꓔꓬ ꓟ ꓚꓱꓹ ꓔꓯ ꓟꓸ ꓖꓶ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓔꓯ ꓥꓳ ꓮꓽ ꓟꓬꓹ ꓟꓸ ꓖꓶ ꓔ ꓟ ꓗꓪ ꓐꓰ ꓠꓬꓲꓸ ꓠꓬꓲ ꓟꓴꓽ ꓛꓵꓽ ꓟ ꓔꓯ ꓥꓳ ꓠꓬ ꓮꓽ ꓘꓶꓸ ꓛꓲ ꓙꓲˍ ꓟ ꓔꓯ ꓥꓳ ꓕꓲ ꓟ ꓟꓲ ꓥ ꓡꓳ꓿ ꓟꓴꓽ ꓛꓵꓽ ꓟ ꓠꓬ ꓬꓲ ꓕꓲ ꓤꓶꓻ ꓡꓱꓸꓼ ꓔꓯ ꓢꓲ ꓒꓽ ꓐꓱ ꓶˍ ꓡꓰ ꓔꓲ ꓖꓶ ꓔ ꓢꓴ ꓥ ꓡꓳ꓿ ꓬꓲ ꓠꓯꓸꓼ ꓗꓪ ꓙꓳˍ ꓟ ꓮꓽ ꓙꓵ ꓔꓯ ꓮ ꓡꓳ ꓖꓶ ꓗꓷ ꓟ ꓟꓲ ꓥ ꓡꓳ꓿ ꓟꓴꓽ ꓛꓵꓽ ꓟ ꓠꓬ ꓡ ꓞꓳ ꓡꓳꓸ ꓟꓳꓻ ꓠꓹ ꓟ ꓐꓱ ꓶ ꓟꓽ ꓥ꓿ ꓢꓲ ꓒꓽ ꓔꓯ ꓠꓲꓹ ꓠꓴˍ ꓟ ꓪꓴꓸ ꓠꓬꓲ ꓬꓲ ꓠꓯꓸꓼ ꓗꓪ ꓙꓳˍ ꓟ ꓔꓯ ꓔꓲ ꓖꓶ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓟꓴꓽ ꓛꓵꓽ ꓟ ꓠꓯꓸꓼ ꓗꓪ ꓙꓳˍ ꓟ ꓠꓲꓹ ꓟ ꓡꓰ ꓐꓰ ꓣꓳ ꓙꓲ-ꓢꓴ ꓢꓲ ꓤ ꓐꓴ ꓥ ꓟꓲ ꓙꓳ ꓠꓹ ꓟ ꓐꓱ ꓶ ꓟꓸ ꓖꓶ ꓔꓬ ꓟ ꓟꓲ ꓥ ꓡꓳ꓿ ꓟꓴꓽ ꓛꓵꓽ ꓟ ꓠꓬ ꓒꓴ ꓫꓬꓼ ꓘꓶꓸ ꓛꓲ ꓟꓽ ꓙꓳˍ ꓥ ꓟꓲ ꓪꓴ-ꓢ ꓔꓯ ꓮꓽ ꓘꓶꓸ ꓛꓲ ꓠꓲꓹ ꓠꓴ ꓢꓴ ꓥ ꓡꓳ꓿ ꓝꓮꓲ ꓬꓲ ꓠꓬ ꓪꓴ-ꓢ ꓔꓯ ꓬꓲ ꓕꓲ ꓤꓶꓻ ꓡꓱꓸꓼ ꓔꓯ ꓡꓯꓼ ꓙꓱ ꓔ ꓢꓴˍ ꓟꓲ ꓥ ꓡꓳ꓿ ꓠꓬꓲꓸ ꓠꓬꓲ ꓠꓴ ꓥꓪ ꓔꓯ ꓥ ꓟꓲ ꓣꓳ ꓢꓯꓸ ꓔꓬ ꓟ ꓕꓲ ꓤꓶꓻ ꓡꓱꓸꓼ ꓔꓯ ꓪꓴ-ꓢ ꓔꓯ ꓡꓯꓼ ꓙꓱ ꓔ ꓢꓴ ꓒꓬꓱꓼ ꓔꓬ ꓡ꓿ ꓝꓮꓲ ꓟꓽ ꓥ ꓠꓬ ꓟꓲ ꓠꓯ ꓒꓴ ꓫꓵ ꓐꓱ ꓶ ꓝꓮꓲ ꓟꓲ ꓓꓳꓽ ꓙꓳ ꓠꓹ ꓟ ꓐꓱ ꓶ ꓬꓲ ꓔꓬ ꓢꓴ ꓒꓬꓱꓼ ꓔꓬ ꓡ꓿ ꓣꓳ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓶ ꓙꓳˍ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓟꓴꓽ ꓛꓵꓽ ꓟ ꓡꓰ ꓔꓲ ꓖꓶˍ ꓟ ꓔꓯ ꓮꓽ ꓙꓵ ꓢꓴ ꓕꓯꓽ ꓢꓲ ꓟꓴꓽ ꓛꓵꓽ ꓟ ꓔꓲ ꓖꓶˍ ꓟ ꓠꓬ ꓟꓬꓽˍ ꓡꓳ ꓐꓰ ꓐꓯ ꓔ ꓟ ꓟꓲ ꓥ ꓡꓳ꓿ ꓪꓴ-ꓢ ꓔꓯ ꓔꓲ ꓖꓶˍ ꓟ ꓡꓯꓼ ꓫꓴ ꓖꓶˍ ꓟ ꓙꓵꓹ ꓕꓯ ꓟꓲ ꓠꓯ ꓧꓪꓽ ꓗꓳ ꓓꓵ ꓕꓲ ꓒꓳꓹ ꓗꓪ ꓐꓰ ꓡꓳꓸ ꓠꓹ ꓟ ꓟꓽ ꓥ꓿ ꓪꓴ-ꓢ ꓠꓬ ꓬꓲ ꓔꓯ ꓮ ꓡꓲ ꓫꓵꓽ ꓠꓲꓹ ꓟ ꓗꓪ ꓐꓰ ꓖꓶˍ ꓟ ꓔꓯ ꓡꓳꓸ ꓢꓴˍ ꓟꓲ ꓥ ꓡꓳ꓿ ꓝꓮꓲ ꓚꓲ ꓛꓬ ꓢꓯꓼ ꓕꓴ ꓢꓲ ꓠꓬꓲ ꓠꓲꓹ ꓠꓴˍ ꓟ ꓠꓲꓹ ꓟ ꓗꓪ ꓐꓰ ꓖꓶ ꓠꓹ ꓟ ꓐꓱ ꓢꓲ ꓒꓽ ꓠꓬ ꓠꓲꓹ ꓒꓴˍ ꓟ ꓟꓲ ꓥ ꓡꓳ꓿ ꓠꓬꓲꓸ ꓠꓬꓲ ꓠꓴ ꓥꓪ ꓠꓬ ꓪꓴ-ꓢ ꓟꓲꓽ ꓗꓪ ꓝꓮꓲ ꓙꓲˍ ꓟ ꓟꓲꓽ ꓗꓪ ꓬꓰˍ ꓟ ꓙꓵꓹ ꓕꓯ ꓚꓲ ꓛꓬ ꓠꓯꓸꓼ ꓗꓪ ꓙꓳˍ ꓟ ꓬꓲ ꓙꓵꓻ ꓢꓷꓸ ꓠꓲꓹ ꓝꓮꓲ ꓒꓴ ꓫꓵ ꓔꓯ ꓚꓲ ꓛꓬ ꓐꓱ ꓶ ꓪꓴꓽ ꓟꓴ ꓡ ꓠꓹ ꓟ ꓐꓱ ꓶ ꓣꓱꓽ ꓔꓬ ꓢꓴ ꓒꓬꓱꓼ ꓔꓬ ꓡ꓿ ꓣꓳ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓶ ꓙꓳˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓑ ꓕꓲ ꓗꓪ ꓔꓬ ꓢꓴ ꓣꓱꓽ ꓣꓱꓽ ꓢ ꓔꓬ ꓢꓴ ꓐꓴ ꓔꓯ ꓐ ꓡ ꓟ ꓕꓲ ꓒꓳꓹ ꓗꓪ ꓐꓰ ꓬꓲꓻ ꓙ ꓔꓳꓹ ꓙ ꓓꓴ ꓬꓲ ꓡꓯ꓿ ꓟꓶꓽ ꓛꓵꓽ ꓟ ꓠꓯꓸꓼ ꓗꓪ ꓙꓳˍ ꓟ ꓠꓲꓹ ꓟ ꓔꓯ ꓣꓳ ꓔꓯ ꓢꓳ ꓢꓲ ꓠꓬꓲ ꓙꓽˍ ꓟ ꓟꓲꓽ ꓗꓪ ꓢꓯꓼ ꓕꓴ ꓓꓴ ꓬꓲꓼ ꓡꓯ꓾ ꓢꓲ ꓒꓽ ꓠꓯꓸꓼ ꓗꓪ ꓡ ꓓꓴ ꓬꓲꓼ ꓡꓯ꓾ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿